ꓠꓲꓹ ꓠꓹ ꓟ ꓮꓽ ꓐꓽ ꓮ ꓟ ꓬꓲꓼ ꓤ ꓠꓬꓲ ꓤ ꓮꓸ ꓝꓲ ꓠꓬꓲ ꓟ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓞꓳ ꓤ ꓡꓰ ꓠꓴ ꓔꓯ ꓡꓳꓸ ꓟꓳꓻ ꓡ ꓠꓹ ꓟ ꓐꓯˍ ꓟ ꓕꓱ ꓕꓲ ꓒꓳꓹ ꓗꓪ ꓐꓰ ꓣꓳ ꓮꓽ ꓐꓽ ꓮ ꓟ ꓐꓴ ꓔꓯ ꓢꓷꓸ ꓙ ꓟꓳ ꓙ ꓩꓴ ꓡ ꓥꓳ꓿ ꓬꓲ ꓕꓲ ꓥꓯ ꓣꓳ ꓟꓯꓼ ꓛꓳꓽ ꓒꓯꓹ ꓔꓯ ꓠꓲꓹ ꓠꓴˍ ꓟ ꓠꓲꓹ ꓟ ꓖꓶ꓾ ꓣꓳ ꓟꓯꓼ ꓛꓳꓽ ꓒꓯꓹ ꓫꓸ ꓓꓴ ꓟꓬꓽ ꓓꓴ ꓔꓳꓹ ꓜꓳꓽ ꓡ ꓕꓯ ꓣꓳ ꓮꓽ ꓛꓲ ꓐꓰ ꓠꓲꓹ ꓟ ꓘꓴꓽ ꓠꓯꓸꓼ ꓗꓪ ꓮꓸ ꓗꓸ ꓕꓲ ꓛꓲꓽ ꓐꓰ ꓫꓸ ꓪ ꓕꓱ ꓪ ꓡꓰ ꓝꓲ꓿ ꓬꓲ ꓪꓽ ꓔꓯ ꓬꓲ ꓙꓵꓹ ꓖꓴꓽ ꓢꓲ ꓠꓬꓲ ꓬꓲ ꓪꓽ ꓣꓱꓽ ꓬꓯꓼˍ ꓟ ꓔꓯ ꓣꓳ ꓬꓲꓼ ꓙ ꓓꓴ꓿ ꓣꓳ ꓙꓲˍ ꓟ ꓛꓳꓽ ꓒꓯꓹ ꓪ ꓟꓴ ꓢꓴˍ ꓐꓯ ꓥꓯ ꓬꓲ ꓙꓵꓹ ꓥ ꓟꓲ ꓣꓳ ꓣꓳ ꓠꓽ ꓔ ꓟ ꓥ ꓡꓳ꓿ ꓣꓳ ꓐꓱ ꓶ ꓓꓰꓽ ꓣꓳ ꓛꓳꓽ ꓠꓬꓹ ꓐꓷˍ ꓥꓯ ꓟꓽ ꓙꓲˍ ꓟ ꓥ ꓡꓳ꓿ ꓣꓳ ꓥ ꓟꓲ ꓙꓽ ꓟꓶ ꓗꓴꓸ ꓔ ꓟ ꓪꓴꓸ ꓠꓶꓸ ꓠꓲꓹ ꓟ ꓙꓳꓽ ꓠꓽ ꓔ ꓟ ꓥ ꓡꓳ꓿ ꓠꓬꓲꓽ ꓥꓯ ꓪꓽ ꓢꓯꓼ꓾ ꓪꓽ ꓢꓯꓼ ꓐꓯˍ ꓟ ꓕꓱ ꓟ ꓥꓯ ꓞꓳ ꓤ ꓐꓱ ꓶ ꓗꓸ ꓛꓲˍ ꓟ ꓔꓯ ꓣꓴ ꓔꓯꓹ ꓖꓶˍ ꓟ ꓥ ꓡꓳ꓿ ꓞꓳ ꓤ ꓕꓲ ꓣꓳ ꓠꓲꓹ ꓟ ꓫꓸ ꓔꓬ ꓡ ꓐꓯ ꓥ ꓟꓲ ꓣꓳ ꓠꓲꓹ ꓪꓽ ꓢꓯꓼ ꓢꓲ ꓠꓬꓲ ꓢꓴ ꓥ ꓟꓲ ꓪꓽ ꓢꓯꓼ ꓡ ꓥꓯ ꓖꓳ ꓟ ꓥꓯ ꓣꓳ ꓪꓽ ꓢꓯꓼ ꓟ ꓕꓱ ꓟ ꓗꓪ ꓐꓰ ꓢꓴ ꓥ ꓟꓲ ꓗꓸ ꓛꓲ ꓓꓴ ꓙꓳ ꓬꓰˍ ꓟ ꓥ ꓡꓳ꓿ ꓪꓽ ꓢꓯꓼ ꓓꓴ ꓕꓲ ꓟ ꓥꓯ ꓒꓴ ꓫꓵꓻ ꓠꓲ ꓪꓴꓻ ꓪ ꓟꓽ ꓓ ꓟ ꓕꓲ ꓫꓵꓽ ꓥ ꓡꓳ꓿ ꓢ ꓣꓳ ꓟꓯꓼ ꓛꓳꓽ ꓒꓯꓹ ꓟꓲ ꓔꓯ ꓬꓲ ꓠꓸ ꓑꓳ ꓠꓯꓸꓼ ꓗꓪ ꓑ ꓙꓽˍ ꓕꓯ ꓠꓲꓹ ꓟ ꓢ ꓡꓲ ꓠꓹ ꓟ ꓐꓱ ꓶ ꓣꓳ ꓘꓴꓽ ꓠꓽ ꓔ ꓟ ꓥ ꓡꓳ꓿ ꓣꓳ ꓟꓲ ꓠꓯ ꓞꓳ ꓤ ꓥꓯ ꓞꓳ ꓤ ꓒꓬꓱꓼ ꓡꓳ ꓐꓯˍ ꓥꓯ ꓣꓳ ꓟꓲ ꓥ ꓟꓲ ꓙꓳˍ ꓚꓰꓼˍ ꓟ ꓥ ꓡꓳ꓿ ꓣꓳ ꓕꓲ ꓖ ꓖ ꓖꓲ ꓕꓯ ꓥ ꓟꓲ ꓣꓳ ꓟꓯꓼ ꓪ ꓡꓰ ꓕꓽ ꓐꓯ ꓥ ꓟꓲ ꓦ ꓠꓴ ꓟꓲ ꓥꓯ ꓮ ꓡꓲ ꓟꓬꓹ ꓐꓰ ꓖꓳ ꓡꓱ ꓣꓳ ꓥꓯ ꓠꓲꓹ ꓟ ꓐꓽˍ ꓟ ꓥ ꓡꓳ꓿ ꓡꓲ ꓢꓴ ꓡꓰ ꓕꓲ ꓫꓵꓽ ꓫꓵꓽ ꓐꓯˍ ꓕꓯ ꓣꓳ ꓥ ꓟꓲ ꓠꓲꓹ ꓟ ꓮꓽ ꓛꓲ ꓐꓲ ꓠ ꓠꓹ ꓐꓯ ꓟꓸ ꓖꓶ ꓢꓴ ꓫꓸ ꓪ ꓕꓱˍ ꓟ ꓟꓬꓽ ꓠꓬꓲ ꓐꓶꓹ ꓠꓬꓲ ꓢꓯꓼ ꓪꓽ ꓣꓳ ꓕꓱ ꓗꓴꓸ ꓕꓱ ꓓꓳ ꓡ ꓠꓹ ꓟ ꓐꓱ ꓣꓳ ꓥ ꓟꓲ ꓠꓲꓹ ꓟ ꓐ ꓐ ꓠ ꓠꓹ ꓠ ꓔ ꓟ ꓥ ꓡꓳ꓿ ꓣꓳ ꓔꓯ ꓫꓸ ꓪ ꓕꓱˍ ꓟ ꓞꓳ ꓤ ꓕꓲ ꓣꓳ ꓥꓯ ꓣꓳ ꓮ ꓡꓲ ꓠ ꓠꓹ ꓗꓴꓸ ꓔ ꓣꓳ ꓮ ꓡꓲ ꓐꓰ ꓠ ꓠꓹ ꓢꓯꓼ ꓪꓽ ꓙꓳˍ ꓖꓳ ꓟ ꓔꓯ ꓬꓲ ꓪꓽ ꓥꓯ ꓛꓳˍ ꓟ ꓥ ꓡꓳ꓿ ꓣꓳ ꓟꓯꓼ ꓛꓳꓽ ꓒꓯꓹ ꓫꓸ ꓪ ꓕꓱ ꓠꓬꓹ ꓟ ꓗꓪ ꓣꓳ ꓥꓯ ꓟꓽ ꓠ ꓠꓹ ꓔꓲ ꓫꓬꓹ ꓔꓱꓹ ꓠꓲ ꓓꓴꓽ ꓢꓲ ꓣꓳ ꓠꓲ ꓕꓱ ꓗꓸ ꓐꓯ ꓥꓯ ꓖꓳ ꓟ ꓥꓯ ꓬꓲ ꓪꓽ ꓥ ꓟꓲ ꓫꓸ ꓪ ꓕꓱ ꓓꓴ ꓦ ꓡꓰˍ ꓟ ꓗꓴ ꓡꓲ ꓗꓷ ꓡꓰˍ ꓐꓷˍ ꓥꓯ ꓟꓽ ꓙꓲˍ ꓟ ꓥ ꓡꓳ꓿ ꓗꓴ ꓡꓲ ꓔ ꓟ ꓪꓴꓸ ꓠꓬꓲ ꓣꓳ ꓥ ꓟꓲ ꓣꓳ ꓫꓸ ꓪ ꓕꓱ ꓠ ꓔꓳꓸ ꓐꓯ ꓥꓯ ꓣꓳ ꓟꓯꓼ ꓛꓳꓽ ꓒꓯꓹ ꓫꓸ ꓪ ꓕꓱ ꓓꓳ ꓕꓽ ꓢꓲ ꓠꓬꓲ ꓣꓳ ꓕꓱˍ ꓥꓯ ꓮꓽ ꓘꓶꓸ ꓙꓲ ꓖꓴ ꓙꓳˍ ꓟ ꓥ ꓡꓳ꓿ ꓥꓪ ꓣꓳ ꓟꓯꓼ ꓛꓳꓽ ꓒꓯꓹ ꓐꓱ ꓶ ꓗꓸ ꓛꓲ ꓝꓲ ꓠ ꓔ ꓟ ꓕꓲ ꓒꓳꓹ ꓗꓪ ꓐꓰ ꓫꓸ ꓪ ꓔꓯ ꓕꓱ ꓬꓲ ꓜꓶꓽ ꓠꓯꓸꓼ ꓗꓪ ꓮꓽ ꓘꓶꓸ ꓗꓪ ꓛꓲ ꓠꓲꓹ ꓟ ꓐꓽˍ ꓟ ꓢꓯꓼ ꓕꓴ ꓠꓲꓹ ꓫꓵˍ ꓟ ꓕꓱ ꓕꓲ ꓒꓳꓹ ꓗꓪ ꓐꓰ ꓣꓳ ꓬꓲ ꓪꓴꓸ ꓕꓲ ꓕꓱ ꓠ ꓔ ꓟ ꓥ ꓡꓳ꓿ ꓣꓳ ꓟꓯꓼ ꓛꓳꓽ ꓒꓯꓹ ꓔꓯ ꓠ ꓠꓬꓲ ꓡꓶꓽ ꓧꓳ ꓢꓲ ꓣꓳ ꓟꓯꓼ ꓠꓴ ꓮ ꓡꓲ ꓗꓷ ꓟꓴ ꓢꓴˍ ꓠꓴ ꓮꓸ ꓫꓵ ꓔꓯ ꓠꓴ ꓟꓬꓽ ꓠꓬꓲ ꓐꓶꓹ ꓠꓬꓲ ꓠꓴ ꓠꓲꓹ ꓟ ꓗꓪ ꓟꓯꓼˍ ꓡ ꓐꓰ ꓣꓳ ꓗꓳ ꓡꓰ ꓠ ꓠꓬꓲ ꓢꓲ ꓬꓲ ꓗꓷ ꓟꓴ ꓢꓴˍ ꓟ ꓬꓲ ꓠ ꓠꓹ ꓟꓴ ꓢꓴˍ ꓟ ꓕꓲ ꓒꓳꓹ ꓗꓪ ꓐꓰ ꓣꓳ ꓥꓯ ꓫꓸ ꓪ ꓕꓱ ꓠ ꓔ ꓟ ꓥ ꓡꓳ꓿ ꓠꓬꓲ ꓠꓹ ꓟ ꓮꓽ ꓐꓽ ꓮ ꓟ ꓬꓲꓼ ꓤ ꓠꓬꓲ ꓤ ꓐꓴ ꓣꓳ ꓕꓲ ꓣꓳ ꓡꓱ ꓕꓲ ꓣꓳ ꓣꓳ ꓫꓸ ꓪ ꓕꓱ ꓧꓪ ꓟ ꓗꓪ ꓣꓳ ꓟꓯꓼ ꓗꓸ ꓛꓲ ꓠ ꓣꓳ ꓟꓯꓼ ꓠꓲꓹ ꓟ ꓢ ꓠ ꓫꓸ ꓪ ꓔꓯ ꓣꓳ ꓕꓱ ꓓꓴ ꓬꓲꓼ ꓡꓯ꓿ ꓠ ꓡꓳ ꓘꓴ ꓙ ꓢꓴ ꓔꓯ ꓮꓽ ꓘꓶꓸ ꓫꓸ ꓟꓳ ꓪ꓿ ꓥꓪ ꓠꓬ ꓚꓬꓴ ꓢꓲ ꓔ ꓠꓽ ꓥ꓿